ᐊᕐᕌᒍᑕᒫᑦ ᓴᓂᕋᔭᖕᒥᐅᑦ, ᐃᒡᓗᓕᖕᒥᐅᑦ ᐊᐃᕐᕕᐊᖅᓯᒪᓲᖑᓗ ᐃᓚᖏᑦ July ᑕᖅᑭᐊᓐᓂ. ᑕᐃᒪᓕ ᐊᖑᓇᓱᒃᑎᐅᔪᑦ ᐱᔪᒪᓂᖏᑦ ᖃᐅᔨᓴᕈᑎᒃᓴᓂᒃ ᑐᓂᔭᐅᓲᖑᒻᒪᑦ, ᖃᐅᔨᓴᕈᑎᒃᓴᐅᓂᐊᖅᑐᓂᒃ ᐊᐃᕕᐅᑉ ᒥᒃᓵᓄᑦ. ᐊᐃᕝᕙᒐᓱᒋᐊᖅᓯᒪᓕᓚᐅᕐᒥᔪᒍᑦ ᖃᐅᔨᓴᕈᑎᒃᓴᓂᒃ ᐱᓯᒪᓪᓗᑕ. ᑕᐅᓄᖓ ᐊᐃᕐᕕᐊᖅᓯᒪᓕᓚᐅᖅᑐᒍᑦ ᐊᓄᕆᖃᙱᑐᐊᕐᒪᑕ. ᐅᒥᐊᖑᖃᑎᖃᓚᐅᖅᑐᒍᑦ ᑖᒃᑯᓂᖓ ᑲᒪᔨᐅᔪᓂᒃ. ᐃᓛᓐᓂ ᖃᓂᑦᑐᒧᑦ ᐊᐃᕐᕕᐊᖅᓯᒪᓲᖑᒍᑦ ᐃᓚᖏᓪᓗ ᐅᖓᓯᒃᑐᒧᑦ ᐊᐃᕕᖃᕐᓂᖓ ᒪᓕᒡᓗᒍ. ᐃᑲᕐᕌᖅ ᒪᕐᕉᒃ ᐃᓚᓪᓗᒍ ᐊᐃᕐᕕᐊᖅᓯᒪᓕᓚᐅᖅᑐᒍᑦ. ᑖᒃᑯᐊ ᑕᐅᑐᓚᐅᕐᓚᕗᑦ ᖃᐅᔨᓴᕈᑎᒃᓴᐅᓂᐊᖅᑐᓂᒃ ᐱᓕᕆᑎᓪᓗᒋᑦ. ᓵᒃᑯᓄᒃ ᐃᑲᔪᖅᑎᐅᖃᑦᑕᖅᓯᒪᔪᖅ ᑕᒪᑐᒧᖓ ᖃᐅᔨᓴᕐᓂᐅᔪᒧᑦ. ᑖᔅᓱᒧᖓ Joe Miller-ᒧᑦ ᐃᑲᔪᖅᑎᒋᔭᐅᓪᓗᓂ. ᑖᒃᑯᓇᙵᑦ ᐃᒪᕐᒥᐅᑕᓕᕆᔨᒃᑯᓐᓂᑦ, Department of Ocean and Fisheries-ᑯᓐᓂᑦ Winnipeg-ᒥ, ᐊᒻᒪᓗ ᐊᖑᓇᓱᒃᑐᓕᕆᔨᒃᑯᓐᓂᑦ ᐃᒡᓗᓕᖕᒥ, Hunters and Trappers Association-ᑯᓐᓂᑦ. ᑕᒪᓐᓇ ᖃᐅᔨᓴᕐᓂᐅᔪᖅ ᐊᐃᕕᕐᓄᑦ ᑲᒪᒋᔭᐅᖃᑦᑕᖅᓯᒪᔪᖅ ᑖᒃᑯᓄᖓ. ᑕᒫᓂ ᐊᒥᑦᑐᕐᒥᐅᓂ ᖃᐅᔨᓴᕐᓂᖅ ᐱᒋᐊᕐᓂᖃᓚᐅᖅᐳᖅ 1988 ᐊᕐᕌᒍᐊᓂ, 89-ᒥ ᑭᑭᑦᑎᓪᓗᑎᒃ. ᐱᒋᐊᕐᓂᖃᒃᑲᓐᓂᕐᓗᓂ 1990, 91 ᐊᒻᒪᓗ 92-ᒥ. ᑕᒪᓐᓇ ᖃᐅᔨᓴᕐᓂᖅ ᐃᒪᐃᑦᑑᕗᖅ. ᐊᐃᕖᑦ ᐅᓄᖅᓯᕙᓪᓕᐊᓂᖏᑕ ᐊᒻᒪᓗ ᐱᕈᖅᐸᓪᓕᐊᓂᖏᑕ ᖃᐅᔨᓴᕐᓂᐅᔪᖅ. ᓯᕗᓪᓕᖅᐹᒥ ᐱᒋᐊᕐᓂᖃᓲᖑᕗᖅ ᐊᐃᕕᐅᑉ ᐅᕿᙱᓐᓂᖓᓂᒃ ᖃᐅᔨᓴᓲᖑᕗᑦ. ᑕᒪᓐᓇ ᐅᕿᙱᓐᓂᖅᓯᐅᕆᓂᖅ ᐱᔭᕆᐊᑭᑦᑎᐅᙱᑦᑐᖅ. ᐅᕿᙱᓐᓂᖅᓯᐅᕈᑦ ᐋᖅᑭᒃᓯᒪᑦᑎᐊᕆᐊᖃᓲᖑᕗᖅ ᓇᓕᕋᐃᑦᑐᒧᑦ. ᐅᕿᙱᓐᓂᖅᓯᐅᖅᑕᐅᓕᓲᖑᕗᑦ ᒪᓂᖅᑲᒧᑦ ᑐᙵᑎᑦᑕᐃᓕᒪᓪᓗᒍ. ᑭᓯᐊᓂ ᑖᒃᑯᐊ ᐊᑖᓄᐊᕆᐊᓖᑦ ᐋᖅᑭᒃᓯᒪᑦᑎᐊᓕᕌᖓᑕ ᓇᓗᓇᕈᓐᓃᑕᐃᓐᓇᖅᐸᒃᖢᓂ ᖃᓄᖅ ᐅᕿᙱᑎᒋᖕᒪᖔᑦ. Okay, we need three. I don't know if that's a good spot. Maybe we'll put one here. ᑖᓐᓇ Joe Miller Winnipeg-ᒥᐅᑕᖅ University-ᒥ ᐃᓕᓐᓂᐊᖅᑎ. ᑕᒪᑐᒥᖓ ᖃᐅᔨᓴᕐᓂᕐᒧᑦ ᑲᒪᒋᔭᖃᖅᓯᒪᔪᖅ ᐊᕐᕌᒍᖕᓂ ᒪᕐᕉᖕᓂ. ᐊᒻᒪᓗ ᖃᐅᔨᒪᔭᖃᓪᓚᕆᒃᑐᖅ ᖃᓄᖅ ᐊᐃᕖᑦ ᐊᖏᒡᓕᑎᒋᕙᖕᒪᖔᑕ ᐊᒻᒪᓗ ᖃᓄᖅ ᐱᕈᐊᓚᑎᒋᖕᒪᖔᑕ ᐅᑭᐅᖏᑦ ᒪᓕᒡᓗᒋᑦ. Do you wanna get two more? ᖃᐅᔨᔪᒪᔭᖃᕐᒥᔪᖅ ᐊᐃᕖᑦ ᐃᕐᓂᐅᕐᓂᕆᖃᑦᑕᖅᑕᖏᓐᓂᒃ ᖃᖓᓗ ᐃᕐᓂᐅᕆᐅᖅᐸᖕᒪᖔᑕ ᐊᒻᒪᓗ ᖃᓄᖅ ᐊᑯᓂᐅᑎᒋᔪᖅ ᐊᕐᕌᒍ ᖃᔅᓯᑦ ᐃᕐᓂᐅᒃᑲᓐᓂᖅᐸᖕᒪᖔᑕ. ᑕᒪᒃᑯᓂᖓᓗ ᖁᐃᓂᓂᖏᓐᓂᒃ ᐊᒻᒪᓗ ᓴᓪᓘᓂᖏᓐᓂᒃ ᐊᔾᔨᒌᙱᒻᒪᖔᑦ ᐃᕐᓂᐅᕐᓂᕆᖃᑦᑕᖅᑕᖏᑦ. ᑕᒪᒃᑯᓂᖓ ᓇᖕᒥᓂᖅ ᖃᐅᔨᔪᒪᔭᖃᓪᓚᕆᒃᑐᖅ. ᖃᐅᔨᒍᓂ ᑖᒃᑯᐊ ᐊᖑᓇᓱᒃᑐᓕᕆᔨᒃᑯᑦ ᑐᓴᖅᑎᖅᑳᕋᔭᖅᑕᖏᑦ ᐊᒻᒪᓗ ᐊᖑᓇᓱᒃᑎᐅᔪᑦ ᑖᒃᑯᓇᙵᑦ ᐊᖑᓇᓱᒃᑐᓕᕆᔨᒃᑯᓐᓂᑦ ᑐᓴᖅᑎᑕᐅᓇᔭᖅᑐᑦ. ᑕᒪᓐᓇ ᖃᐅᔨᓴᕐᓂᐅᔪᖅ ᖃᓄᐃᓕᖓᖕᒪᖔᑦ ᐊᐃᕖᑦ ᒥᒃᓵᓄᑦ. Is it on the pin? You want me to try again? Okay, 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 okay. Good. Oh, see, it's on a slant. We're gonna need at least another board under there 'cause it's still resting. ᓴᓂᕋᔭᖕᒦᓚᐅᕐᒥᔪᖅ ᖃᐅᔨᓴᕈᑎᒃᓴᓂᒃ ᐱᓕᕆᓪᓗᓂ, ᐱᓇᓱᐊᕈᓯᕐᓂᒃ ᐱᖓᓱᓂᒃ. ᑕᒪᐅᖓ ᐃᒡᓗᓕᖕᒧᑦ ᑎᑭᓚᐅᖅᑐᖅ ᐱᓇᓱᐊᕈᓯᕐᒥ ᐊᑕᐅᓯᕐᒥ ᑕᒫᓃᓚᐅᖅᑐᖅ. ᑕᒪᑐᒪᓂ ᐊᕐᕌᒍᒥ ᑐᐊᑦᑎᒍᐊᓂᒃ ᐊᐃᕕᕐᓂᒃ ᖃᐅᔨᓴᕈᑎᒃᓴᓂᒃ ᑲᒪᒋᔭᖃᖅᓯᒪᔪᖅ. ᑖᒃᑯᓇᓂ ᖃᐅᔨᓴᕈᑎᒃᓴᓂ ᐅᕿᙱᓐᓂᖅᐹᖑᓚᐅᖅᑐᖅ 2,400 pounds-ᒥᒃ ᐅᕿᙱᓐᓂᖃᓚᐅᖅᑐᖅ. ᐊᒻᒪᓗ 153 pounds-ᒥᒃ ᐅᕿᓛᖑᓚᐅᖅᑐᖅ ᑕᒪᑐᒪᓂ ᖃᐅᔨᓴᕐᓂᐅᔪᒥᒃ. It's gonna slide. Oh, there goes the other one. No good. No, that's okay. Is that one still on the pin? Mm-hmm. Don't have something to keep it from sliding, eh? There you go. Oh, probably. Big one. ᐃᑲᔪᖅᑎᒋᒃᖢᓂ ᑭᓯᐊᓂ ᐅᕿᙱᓐᓂᖅᓯᐅᕆᓪᓗᓂ ᐊᑲᐅᓂᖅᐹᖑᖃᑦᑕᖅᑐᖅ. ᑖᒃᑯᐊ ᐅᕿᙱᓐᓂᖅᓯᐅᕈᑎᐅᑉ ᐃᓚᒋᔭᖏᑦ ᐅᐊᔭᖃᖅᑐᑦ ᐊᑖᓄᐊᑦᑎᐊᕌᖓᑕ ᑭᓯᐊᓂ ᐅᕿᙱᓐᓂᖏᑦ ᓇᓗᓇᕈᓐᓃᑕᐃᓐᓇᖃᑦᑕᖅᑐᑦ. ᑖᓐᓇ ᐊᐃᕕᖅ ᐃᒪᓐᓇ ᐅᕿᙱᑎᒋᔪᖅ. ᓴᕕᕋᔭᒃ ᐱᖃᓯᐅᑎᙱᓪᓗᒍ. Good. Yep. This one's okay. I don't know about that one. Not much. It's okay. 1,267 pounds. We got it already, so it doesn't matter. Okay, let me just get this set here. ᑖᒃᑯᐊ ᐅᕿᙱᓐᓂᖅᓯᐅᖅᑕᐅᔪᑦ ᓇᓗᓇᐃᖅᑕᐅᖃᑦᑕᖅᑐᑦ. ᐊᖑᑕᐅᖕᒪᖔᑕ ᐅᕝᕙᓘᓐᓃᑦ ᐊᕐᓇᐅᖕᒪᖔᑕ. ᐊᔾᔨᒌᖃᑦᑕᙱᒻᒪᑕ ᑖᒃᑯᐊ ᐅᕿᙱᓐᓂᖏᑦ. ᑖᓐᓇ ᑕᕝᕙ ᐅᕿᓐᓂᖅᐹᖑᓯᒪᔪᖅ ᑕᒪᑐᒪᓂ ᖃᐅᔨᓴᕐᓂᐅᔪᒥ. ᑖᒃᑯᐊ ᓇᓚᐅᑦᑖᖅᑎᓪᓗᒋᑦ ᑐᓵᓚᐅᕐᓚᕗᑦ. Did you see? Guesses? 400. How many? 100 pounds. Zach? 225. It's 153 pounds. First kit we'll have here is one that the HTA is doing. Here's a picture. It goes the girth at the belly button. Yeah. Okay? So it's easiest to do it from the back, actually. ᑖᒃᑯᐊ ᐊᖑᓇᓱᒃᑐᓕᕆᔨᒃᑯᑦ ᐋᖅᑭᒃᓯᓯᒪᔪᑦ ᑕᒪᑐᒥᖓ ᐆᒃᑐᕋᐅᑎᒃᓴᓂᒃ. ᐊᔪᕐᓇᙱᓐᓂᖅᐹᖑᓯᒪ ᓇᓱᒃᑐᒃᑯᑦ. ᐊᔾᔨᙳᐊᖃᖅᖢᑎᒃ ᐊᒻᒪᓗ ᐊᒃᖢᓇᐅᔭᖃᖅᖢᑎᒃ. ᑕᒪᒃᑯᐊ ᕿᓚᓚᐅᑐᐃᓐᓇᖅᖢᓂᒋᑦ ᑭᖑᓂᐊᒍᑦ ᐆᒃᑐᕋᐅᒻᒧᑦ ᐆᒃᑐᕋᖃᑦᑕᖅᑕᖏᑦ. ᐊᔾᔨᙳᐊᖏᓐᓂᒃ ᒪᓕᑐᐃᓐᓇᖅᖢᓂ. This one is between here and here. ᐆᒃᑐᕋᖃᑦᑕᕐᒥᔪᖅ ᑕᓕᕈᐊᓂᑦ, ᑕᓕᕈᐊᓄᑦ, ᖃᓄᖅ ᐅᖓᓯᒋᑦᑎᒋᖕᒪᖔᑕ ᓴᓂᒧᑦ. All you do is just go like that. ᑕᒪᒃᑯᓂᖓᓗ ᑑᒑᖏᓐᓂᒃ ᖃᓄᖅ ᓯᓕᒃᑎᒋᖕᒪᖔᑕ, ᐅᕝᕙᓘᓐᓃᑦ ᖃᓄᖅ ᑕᑭᑎᒋᖕᒪᖔᑕ, ᐆᒃᑐᕋᖃᑦᑕᕐᒥᔪᖅ. Okay, this one measures the tusk around the base. You take the biggest tusk. Yeah. Maybe this one. So you just go around the base and right there. So we'll just go like this, from the gum to the tip in a straight line. Oh, that missed right there. Okay, there's a bone in there. ᓴᒡᕕᐊᑕ ᐅᖅᓱᐊᓂᒃ ᖃᓄᖅ ᐅᖅᓱᖅᑯᖅᑐᑎᒋᖕᒪᖔᑦ ᐆᒃᑐᕋᖃᑦᑕᕐᒥᔪᖅ. And then fold it over to show how fat he is right there. Like that. Yeah. How do you spell your last name? Qulaktarik. ᐊᐃᕝᕙᒃᑑᓪᓗ ᐊᑎᖓᓂᒃ ᑎᑎᕋᖃᑦᑕᖅᑐᖅ ᑖᒃᑯᐊ ᐊᑭᓕᐅᑎᒃᓴᓄᑦ ᑐᕌᖓᔪᑦ, ᑖᔅᓱᒧᖓ ᐊᖑᓇᓱᒃᑎᐅᔪᒧᑦ. ᑖᒃᑯᓄᖓ ᖃᐅᔨᓴᕈᑎᒃᓴᐅᓂᐊᖅᑐᓄᑦ ᑐᕌᖓᔪᖅ. ᑖᒃᑯᐊ ᑎᑎᕋᖅᓯᒪᔪᑦ ᖃᐅᔨᓴᕈᑎᒃᓴᓄᑦ ᐃᓄᒃᑎᑐᑦ ᑎᑎᕋᖅᓯᒪᖃᑦᑕᖅᑐᑦ. And this is a female. Which of these is female? ᐊᕐᓇᖅ, yeah. This one? ᐊᕐᓇᖅ, yeah. Okay, okay. Female. Okay. Now, I want to take a few measurements before we cut it up. ᐆᒃᑐᕋᒃᑲᓐᓂᕈᒪᔪᖅ ᑕᒫᙵᑦ ᓯᒡᒍᐊᓂᑦ, ᐃᔨᐊᑕ ᓇᓛᓂᑦ ᐊᒻᒪᓗ ᑕᐅᓄᖓ ᓯᖅᑯᖏᓐᓄᑦ. ᖃᐅᔨᔪᒪᔪᖅ ᖃᓄᖅ ᑕᑭᓂᖃᕐᒪᖔᑦ ᐊᒻᒪᓗ ᑕᒫᙵᑦ ᑎᒥᖓᓂᑦ ᓇᑭᑐᐃᓐᓇᖅ ᐆᒃᑐᕋᕈᒪᔪᖅ. ᖃᓄᖅ ᐅᖅᓱᐊ ᐃᒡᓗᑎᒋᖕᒪᖔᑦ ᑕᒫᙵᑦ ᓴᓂᕌᓂᑦ ᐊᒻᒪᓗ ᑐᓄᓱᐊᓂᑦ. IGOR 55, body measurements, adult female. ᓂᐱᓕᐅᕆᕙᓪᓕᐊᖃᑦᑕᖅᑐᖅ ᑖᒃᑯᓄᖓ ᖃᐅᔨᓴᕈᑎᒃᓴᒥᓄᑦ ᐊᑐᕐᓂᐊᖅᑕᒥᓂᒃ. Nose sternum, 74 centimeters. Nose umbilicus, 1 meter. ᖃᐅᔨᓴᕈᑎᒃᓴᐅᓂᐊᖅᑐᓂᒃ ᐅᑯᓂᖓ ᐃᓚᙵᐃᖃᑦᑕᖅᑐᖅ. ᐊᐅᖓᓂᒃ, ᑎᖑᖓᓂᒃ, ᑕᖅᑐᐊᓂᒃ, ᐊᒡᓕᕈᖏᓐᓂᒃ, ᐊᒻᒪᓗ ᐊᖑᑕᐅᔭᕌᖓᑦ ᐃᒡᓗᖏᓐᓂᒃ, ᐊᕐᓇᓪᓘᔭᕌᖓᑦ ᐃᒡᓕᐊᖓᓂᒃ. ᑖᒃᑯᐊ ᑕᕝᕙ ᖃᐅᔨᓴᕈᑎᒃᓴᓄᑦ ᑕᒪᑐᒪᓂ ᐊᕐᕌᒍᒥ ᐱᔭᖏᑦ. ᑖᒃᑯᐊ ᑲᐱᑲᑕᒃᑕᖏᑦ ᐆᒃᑐᕋᐅᑎᐊᑕ ᐃᓂᒋᓂᐊᖅᑕᖏᑦ. ᖃᐅᔨᔾᔪᑎᒃᓴᐃᑦ ᐅᖅᓱᐊᓄᑦ, ᖃᓄᖅ ᐃᒡᓗᑎᒋᖕᒪᖔᑦ ᐅᖅᓱᐊ. Okay, side measurements. 3.8 centimeters. Umbilicus, 4 centimeters. Pelvis, 4 centimeters. Three more, and then I'm done. Maybe there's backbone? Little low. Up higher? Lower. Hey, dead on. Now, down here. Dorsal measurements, axillary. ᖁᔭᓐᓇᒦᒃ ᑕᐅᑐᒍᓐᓇᓵᕋᔅᓯ ᑖᒃᑯᓂᖓ ᖃᐅᔨᓴᕈᑎᒃᓴᓂᒃ ᐱᓕᕆᑎᓪᓗᒋᑦ ᐊᐃᕕᕐᓂᒃ. Umbilical. ᐊᒻᒪᓗ ᐊᖑᓇᓱᒃᑎᐅᔪᑦ ᑐᓂᓯᔪᓐᓇᓚᐅᕐᒪᑕ ᑖᒃᑯᓂᖓ ᖃᐅᔨᓴᕈᑎᒃᓴᓂᒃ ᖁᔭᓐᓇᒦᖅᑕᕗᑦ. ᒪᒥᐊᓇᐅᒐᓗᐊᖅ ᓄᖅᑲᕐᕕᒃᓴᑦᑎᓐᓄᑦ ᑎᑭᑕᐅᓕᕐᒥᒐᑦᑕ. ᖃᑯᒍᑦᑕᐅᖅ. And pelvic, 7 centimeters. Okay, ᑕᐃᒪ. ᐊᕼᐊ. ᐱᐊᓂᒍᒪᒐᒥᒃ ᐱᐊᓂᒃᑕᕈᓗᒋᕚ. ᑭᓯᐊᓂ ᓴᓇᒃᓵᓗᒃᐳᑎᒍ. ᐅᖏᕐᓚᒋᐊᕐᓂᐊᕆᓪᓗᓂ ᑕᒪᓐᓇ. ᒥᖑᒃᑎᓗᐊᕈᓇᒍ ᐅᒥᐊ ᐃᓗᐊ. ᐊᐅᒃᑎᓗᐊᕈᓇᒍ. ᐊᓯᑦᑐᐊ ᑎᑐᕋᓱᒻ. ᑎᑐᐊᖅᑐᒋᑦ. ᑎᑐᐊᒻᒪᒋᑦᑐᓯ. ᐊᒧᒃᑲᓐᓂᙳᐊᕋᔭᕋᓗᐊᖅ.